ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓔꓱꓹ ꓕꓲ ꓫꓵꓽ ꓠꓽ ꓢꓲꓽ ꓫꓬ ꓢꓴ ꓐꓴ ꓚꓱꓹ ꓔꓯ ꓢꓳꓸˍ ꓟ ꓙꓲꓽ ꓗꓪ ꓠꓬ ꓢꓲꓽ ꓫꓬ ꓟ ꓟ-ꓖ-ꓓ-ꓡꓲ ꓢꓴ ꓟ-ꓡꓲ ꓚꓱꓹ ꓔꓯ ꓣꓳꓽ ꓢꓳ ꓓꓴ ꓬꓰ ꓡꓯ꓿ ꓟ-ꓖ-ꓓ-ꓡꓲ ꓢꓴ ꓟ-ꓡꓲ ꓚꓱꓹ ꓠꓬ ꓡꓴꓽ ꓘꓹ ꯊꓶꓽ 8 ꓕꓱ 20 ꓞꓲ ꓗꓪ ꓐꓰ 3 ꓞꓲ ꓗꓪ ꓟ-ꓖ-ꓓ-ꓡꓲ ꓢꓴ ꓟ-ꓡꓲ ꓠꓬ ꓢꓲ ꓒꓽ ꓬꓰ-ꓢꓴ ꓶꓼ ꓓꓳ ꓫꓱꓹ ꓓꓳ ꓚ ꓟꓸ ꓔ ꓟ ꓠꓯꓸꓼ ꓗꓪ ꓬꓲꓻ ꓙ ꓢꓴ ꓢꓲ ꓒꓽ ꓬꓰ-ꓢꓴ ꓐꓰ ꓕꓲ ꓪꓺꓼ ꓙ ꓫꓱꓽ ꓢꓴ ꓐꓰ ꓕꓱ ꓡꓰ ꓑꓳ ꓔ ꓟ ꓙꓳ ꓐꓷ꓿ ꓖꓳ ꓟ ꓡꓰ ꓐꓰ ꓕꓱ ꓡꓰ ꓟ-ꓖ-ꓓ-ꓡꓲ ꓢꓴ ꓟ-ꓡꓲ ꓠꓬ ꓒꓴ ꓤ ꓫꓵ ꓤ ꓙꓳ ꓢꓴ ꓥ ꓐꓷ꓿ ꓬꓲ ꓔꓯ ꓠꓬ ꓠꓲꓽ ꓫꓵꓽ ꓟ ꓔꓯ ꓢꓲ ꓒꓽ ꓬꓰ-ꓢꓴ ꓡꓰ ꓗꓽ ꓓꓳ ꓖꓶ ꓩꓴˍ ꓟ ꓑꓯꓹ ꓟꓶ ꓢꓴ ꓐꓰ ꓕꓱ ꓡꓰ ꓐꓯˍ ꓐꓷ꓿ ꓕꓱ ꓟ ꓔꓯ ꓟ-ꓘꓳ ꓡꓰ ꓐꓳ ꓔ ꓟ ꓢꓲꓽ ꓫꓬ ꓕꓲ ꓗꓪ ꓕꓱ ꓡꓰ ꓐꓯ ꓔ ꓐꓷ꓿ ꓶꓼ ꓓꓳ ꓫꓱꓹ ꓓꓳ ꓡꓲ ꓟ ꓕꓽ ꓡꓰ ꓗꓪ ꓟ-ꓖ-ꓓ-ꓡꓲ ꓢꓴ ꓟ-ꓡꓲ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓕꓲ ꓢꓲ ꓗꓪ ꓕꓲ ꓔꓶꓸ ꓫꓬꓼ ꓟ ꓚꓱꓹ ꓔꓯ ꓟꓳꓸ ꓢꓷꓸ ꓙ ꓟꓳ ꓙ ꓢꓴ ꓐꓰ ꓕꓱ ꓡꓰ ꓐꓳ ꓔ ꓐꓷ꓿ ꓖꓳ ꓟ ꓡꓰ ꓟꓽ ꓞꓲ ꓢꓲ ꓒꓽ ꓬꓰ-ꓢꓴ ꓔꓯ ꓡꓯꓼ ꓣꓴ ꓗꓪ ꓔꓵꓸ ꓔ ꓕꓯ ꓥ ꓟꓲ ꓬꓲ ꓐꓽ ꓥ ꓐꓰ ꓕꓱ ꓡꓰ ꓐꓳ ꓔ ꓐꓷ꓿ ꓢꓲꓽ ꓫꓬ ꓕꓶꓽ ꓡꓲ ꓟ ꓕꓽ ꓡꓰ ꓗꓪ ꓟ-ꓖ-ꓓ-ꓡꓲ ꓢꓴ ꓟ-ꓡꓲ ꓠꓬ ꓤ ꓟꓶ ꓤ ꓜꓴ ꓐꓰ ꓐꓳ ꓔ ꓟ ꓠꓯꓸꓼ ꓗꓪ ꓬꓲ ꓐꓽ ꓟ ꓡꓰ ꓐꓰ ꓕꓲ ꓡꓰ ꓡꓯꓼ ꓜꓴ ꓗꓪ ꓢꓲ ꓒꓽ ꓬꓰ-ꓢꓴ ꓞꓳ ꓟꓳ ꓟꓽ ꓙꓳˍ ꓟ ꓔꓯ ꓬꓲ ꓪꓴꓸ ꓢꓷꓸ ꓙ ꓟꓳ ꓙ ꓢꓴ ꓬꓲ ꓪꓴꓸ ꓟꓳꓻ ꓢꓴ ꓕꓲ ꓣꓳ ꓥꓳ꓿ ꓖꓳ ꓡꓱ ꓟꓳꓻˍ ꓕꓯ ꓬꓲ ꓕꓲ ꓣꓳˍ ꓓꓰꓽ ꓟꓳꓻˍ ꓟ ꓟꓲ ꓐꓽ ꓟ ꓡꓰ ꓐꓰ ꓕꓲ ꓡꓰ ꓬꓲ ꓜꓴ ꓬꓲ ꓟꓯꓼ ꓙꓲ ꓢꓲˍ ꓟꓲ ꓟꓳꓻˍ ꓟ ꓚꓱꓹ ꓢꓲꓽ ꓫꓬ ꓕꓶꓽ ꓗꓪ ꓕꓱ ꓡꓰ ꓐꓳ ꓔ ꓐꓷ꓿ ꓬꓲ ꓠꓬ ꓢꓲ ꓒꓽ ꓬꓰ-ꓢꓴ ꓫꓬꓹ ꓟ ꓗꓪ ꓐꓰ ꓢꓯꓸ ꓡ ꓟ ꓚꓱꓹ ꓔꓯ ꓟꓳꓸ ꓬꓲ ꓪꓴꓸ ꓟꓳꓻ ꓢꓴ ꓕꓲ ꓣꓳ ꓥ ꓟ ꓡꓰ ꓟꓽ ꓞꓲ ꓚꓵ ꓚꓵ ꓬꓲ ꓪꓴꓸ ꓔꓳꓹ ꓜꓳꓽ ꓢꓴ ꓕꓲ ꓣꓳ ꓥ ꓟꓲ ꓥ ꓡꓳ ꓐꓰ ꓕꓱ ꓡꓱ ꓐꓳ ꓔ ꓐꓷ꓿ ꓖꓳ ꓟ ꓑꓶꓸ ꓓꓴ ꓠꓲ ꓕꓲ ꓤꓶꓻ ꓡꓰ ꓕꓲ ꓤꓶꓻ ꓗꓪ ꓟ-ꓖ-ꓓ-ꓡꓲ ꓢꓴ ꓟ-ꓡꓲ ꓔꓯ ꓠꓬ ꓝꓲ ꓓꓴ ꓐꓴ ꓔꓯ ꓶꓼ ꓓꓳ ꓫꓱꓹ ꓓꓳ ꓟꓸ ꓖꓶ ꓢꓴ ꓝꓲ ꓓꓴ ꓐꓰ ꓕꓱ ꓡꓰ ꓟꓬꓱ ꓖꓶ ꓔ ꓟ ꓙꓳ ꓐꓷ꓿ ꓠꓬꓲꓸ ꓠꓬꓲ ꓣꓳꓽ ꓙꓳˍ ꓟ 27 ꓑꓶ ꓠꓯꓸꓼ ꓗꓪ ꓟꓽ ꓐꓽˍ ꓟ ꓢꓲꓽ ꓫꓬ ꓕꓶꓽ ꓮꓽ ꓟꓬꓹ ꓙꓳˍ ꓡꓳ꓿ ꓔꓯ ꓥꓳꓽ ꓐꓯˍ ꓠꓬ Dialogue of Savior, Pistis Sophia, The Gospel of the Thomas ꓐꓯˍ ꓟ ꓕꓳ ꓟ ꓶꓼ ꓓꓳ ꓫꓱꓹ ꓓꓳ ꓕꓳ ꓶ ꓑꓶ The Gospel of Philip ꓒꓲ-ꓡꓲ ꓶꓼ ꓓꓳ ꓫꓱꓹ ꓓꓳ꓾ The Gospel of Mary ꓟ-ꓡꓲ ꓶꓼ ꓓꓳ ꓫꓱꓹ ꓓꓳ ꓐꓯ ꓢꓲ ꓠꓲ ꓕꓱ ꓡꓰ ꓢꓲꓽ ꓫꓬ ꓕꓶꓽ ꓑꓶ ꓮꓽ ꓟꓬꓹ ꓙꓳˍ ꓢꓲ ꓐꓷ ꓥ꓿ ꓖꓳ ꓡꓱ ꓥ ꓟꓲ ꓕꓱ ꓟ ꓔꓯ AD 300 ꓘꓳꓼ ꓙ ꓡ ꓕꓯ ꓦꓲ-ꓑꓴ ꓐꓯˍ ꓟ ꓡꓳ ꓒꓱ ꓗꓪ ꓕꓱ ꓔꓶ ꓮꓽ ꓙꓵ ꓔꓯ ꓢꓲꓽ ꓫꓬ ꓕꓶꓽ ꓐꓰ ꓟꓽ ꓘꓳꓹ ꓣꓳ꓿ ꓮ ꓟꓶ ꓣꓳ ꓜꓱꓽ ꓔꓬ ꓟ ꓔꓯ ꓓꓰꓽ ꓢꓲ ꓠꓲ ꓜꓱꓽ ꓠꓹ ꓟ ꓐꓱ ꓶ ꓖꓪ ꓙꓱ ꓞꓰꓽ ꓔ ꓟ ꓪꓴꓸ ꓠꓬꓲ ꓠꓲ ꓕꓱ ꓔꓶ ꓠꓬ ꓠꓬꓲꓸ ꓠꓬꓲ ꓣꓳ ꓟꓽ ꓟꓳꓻ ꓠꓬꓲ ꓟ ꓥ ꓡꓳ꓿ ꓣꓳ ꓟꓽ ꓟꓳꓻ ꓠꓬꓲ ꓟ ꓥ ꓡꓳ꓿ ꓢꓲꓽ ꓫꓬ ꓟ ꓦ ꓢꓯꓼ ꓪꓽ ꓗꓪ ꓐꓰ ꓢꓲꓽ ꓫꓬ ꓕꓶꓽ ꓔꓯ ꓕꓱ ꓡꓰ ꓢꓲꓽ ꓫꓬ ꓕꓶꓽ ꓔꓯ ꓕꓱ ꓡꓰ ꓖꓪ ꓙꓱ ꓞꓰꓽ ꓔ ꓟ ꓥ ꓡꓳ ꓐꓰ ꓐꓯ ꓔ ꓡꓳ꓿ ꓖꓳ ꓡꓱ ꓥ ꓟꓲ ꓖꓳ ꓟ ꓢꓲꓽ ꓫꓬ ꓕꓶꓽ ꓠꓬꓲꓸ ꓠꓬꓲ ꓣꓳ ꓟꓽ ꓟꓳꓻ ꓠꓬꓲˍ ꓟ ꓢꓲꓽ ꓫꓬ ꓕꓶꓽ ꓖꓳ ꓗꓪ ꓥ ꓟꓲ ꓟ-ꓖ-ꓓ-ꓡꓲ ꓢꓴ ꓟ-ꓡꓲ ꓚꓱꓽ ꓔꓯ ꓐꓳ ꓔ ꓐꓷ꓿ ꓖꓳ ꓟ ꓡꓰ ꓐꓰ ꓕꓲ ꓡꓰ ꓖꓳ ꓕꓲ ꓘꓳꓸ ꓗꓪ ꓢꓲꓽ ꓫꓬ ꓕꓶꓽ ꓗꓪ ꓮ ꓡꓲ ꓐꓳ ꓔ ꓥ ꓐꓯ ꓢꓲ ꓒꓽ ꓬꓰ-ꓢꓴ ꓑ ꓕꓲ ꓗꓪ ꓖꓼ ꓢꓴ ꓕꓲ ꓣꓳˍ ꓐꓰ ꓬꓲ ꓠꓬ ꓢꓲ ꓒꓽ ꓬꓰ-ꓢꓴ ꓟꓸ ꓔ ꓟ ꓔꓯ ꓚꓵ ꓚꓵ ꓠꓲꓹ ꓟ ꓠꓯꓸꓼ ꓗꓪ ꓟꓯꓻ ꓐ ꓡ ꓟ ꓢꓷꓸ ꓐ ꓡ ꓟ ꓕꓲ ꓣꓳ ꓥ ꓡꓳ ꓐꓰ ꓕꓱ ꓡꓱ ꓐꓳ ꓔ ꓐꓷ꓿ ꓖꓳ ꓟ ꓡꓰ ꓐꓰ ꓕꓲ ꓡꓰ Gnostic Gospels ꓐꓯˍ ꓟ ꓪꓴ-ꓢ ꓶꓼ ꓓꓳ ꓫꓱꓹ ꓓꓳ ꓗꓪ ꓠꓬ ꓟ-ꓖ-ꓓ-ꓡꓲ ꓢꓴ ꓟ-ꓡꓲ ꓠꓬ ꓢꓲ ꓒꓽ ꓬꓰ-ꓢꓴ ꓑ ꓕꓲ ꓗꓪ ꓮ ꓕꓯꓽ ꓥ ꓟꓲ ꓔꓬ ꓟ ꓪꓴꓸ ꓠꓬꓲ ꓠꓲ ꓠꓲꓸ ꓑꓸ ꓝꓲ ꓓꓴ ꓐꓴˍ ꓐꓰ ꓟ-ꓖ-ꓓ-ꓡꓲ ꓢꓴ ꓟ-ꓡꓲ ꓠꓬꓲꓽ ꓗꓴꓸ ꓚ ꓗꓪ ꓠꓲꓹ ꓟ ꓟꓽ ꓢ ꓪꓴ ꓫꓵꓽ ꓕꓱ ꓡꓱ ꓫꓵꓽ ꓗꓷ ꓡꓱ ꓫꓵꓽ ꓥ ꓟꓲ ꓙꓳ꓿ ꓟꓬꓽ ꓠꓬꓲ ꓐꓶꓸ ꓠꓬ ꓟꓬꓽ ꓠꓬꓲ ꓐꓶꓸ ꓠꓬ ꓢꓲ-ꓟꓴ ꓒꓲ-ꓕꓱ ꓔ ꓔꓲ ꓠꓲꓹ ꓟ ꓟꓽ ꓢ ꓪꓴ ꓫꓵꓽ ꓥ ꓟꓲ ꓙꓳˍ ꓥ ꓐꓰ ꓕꓱ ꓡꓱ ꓐꓳ ꓔꓳꓸ ꓫꓵꓽ ꓥ ꓟꓲ ꓙꓳ ꓐꓷ꓿ Middle Ages ꓐꓯˍ ꓟ AD 400 ꓘꓳꓼ ꓐꓰ 1400 ꓘꓳꓼ ꓠꓬꓲꓽ ꓗꓴꓸ ꓚ ꓗꓪ ꓠꓬ ꓐꓯ-ꓕ-ꓠꓲ ꓗꓪ ꓟ ꓟ-ꓡꓲˍ ꓐꓰ ꓢꓲꓽ ꓫꓬ ꓕꓶꓽ ꓗꓪ ꓟꓬꓱ ꓟꓽ ꓐꓳ ꓔ ꓢꓷ ꓝꓴꓲ ꓙꓳ ꓢꓴ ꓤ ꓟꓶ ꓤ ꓐꓯˍ ꓟ ꓕꓱ ꓕꓲ ꓠꓬꓲꓽ ꓣꓳ ꓠꓬ ꓕꓲ ꓣꓳˍ ꓓꓰꓽ ꓥ ꓢꓷ ꓐꓰ ꓓꓵꓽ ꓙꓽ ꓪ ꓫꓵꓽ ꓮꓽ ꓟꓬꓹ ꓙꓳ ꓐꓷ꓿ ꓟꓬꓽ ꓠꓬꓲ ꓐꓶꓸ ꓠꓬꓲ ꓡꓴꓽ ꓘꓹ ꓕꓶ 7 ꓕꓱ 36 ꓝꓲꓸ ꓗꓪ ꓐꓰ 50 ꓝꓲꓸ ꓗꓪ ꓐꓳ ꓔ ꓟ ꓢꓲ ꓒꓽ ꓬꓰ-ꓢꓴ ꓛꓲ ꓒꓯꓹ ꓔꓯ ꓟꓲ ꓞꓶꓻ ꓟꓲ ꓖꓶ ꓢꓴ ꓝꓴꓲ ꓙꓳ ꓢꓴ ꓤ ꓟꓶ ꓤ ꓠꓬ ꓐꓯ-ꓕ-ꓠꓲ ꓗꓪ ꓟ ꓤ ꓟꓶ ꓤ ꓥ ꓢꓷ ꓐꓰ ꓕꓱ ꓡꓱ ꓓꓵꓽ ꓙꓽ ꓪ ꓫꓵꓽ ꓙꓳ ꓐꓷ꓿ ꓚꓵ ꓚꓵ ꓬꓲ ꓠꓬ ꓦꓬꓼ ꓛꓳꓽ ꓧꓪ ꓟ ꓟꓽ ꓙꓲ ꓫꓵꓽ ꓤ ꓟꓶ ꓥ ꓢꓲ ꓠꓲ ꓠꓲꓹ ꓟ ꓒꓳꓹ ꓡꓰ ꓡ ꓢꓴ ꓥ ꓢꓷ ꓟꓽ ꓥ꓿ ꓥ ꓢꓶ ꓐꓯˍ ꓟ ꓓꓵꓽ ꓙꓽ ꓟꓬꓽ ꓐꓷ꓿ ꓟꓬꓽ ꓠꓬꓲ ꓐꓷ ꓠꓬꓲ ꓳ-ꓣꓳ-ꓑ ꓐꓶꓽ ꓓꓳ ꓕꓲ ꓛꓱꓽ ꓔꓯ ꓢꓲ ꓔꓬ ꓢꓴ ꓠꓬ ꓟ-ꓖ-ꓓ-ꓡꓲ ꓢꓴ ꓠꓬ ꓒꓴ ꓤ ꓫꓵꓻ ꓤ ꓙꓳ ꓢꓴ ꓥ ꓟꓲ ꓥ ꓐꓲˍ ꓟꓲ ꓮꓽ ꓘꓶꓸ ꓐꓲ ꓢꓴ ꓕꓲ ꓣꓳ ꓥ꓿ ꓖꓳ ꓟ ꓡꓰ ꓐꓰ ꓕꓲ ꓡꓰ ꓬꓲ ꓠꓬ ꓩ-ꓣ-ꓢ ꓐꓯˍ ꓟ ꓩ-ꓣ-ꓢ ꓑꓲ ꓔꓲ ꓗꓴꓷꓼ ꓕꓲ ꓛꓱꓽ ꓔꓯ ꓢꓲ ꓪꓴ-ꓢ ꓶꓼ ꓓꓳ ꓫꓱꓹ ꓓꓳ ꓔꓯ ꓚ ꓟꓸ ꓢꓴ ꓕꓲ ꓣꓳ ꓥ ꓟꓲ ꓥ ꓐꓰ ꓕꓱ ꓡꓰ ꓐꓯ ꓔ ꓐꓷ꓿ ꓕꓱ ꓡꓰ ꓓꓵꓽ ꓙꓽ ꓟꓬꓽˍ ꓟ ꓐꓯ-ꓕ-ꓠꓲ ꓗꓪ ꓐꓰ ꓟ-ꓡꓲˍ ꓐꓰ ꓝꓴꓲ ꓙꓳ ꓢꓴ ꓟꓬꓱ ꓟꓽ ꓐꓳ ꓔ ꓟ ꓤ ꓟꓶ ꓤ ꓖꓳ ꓕꓲ ꓣꓳ ꓠꓬ ꓖꓳ ꓕꓲ ꓣꓳ ꓚꓱꓹ ꓔꓯ ꓟꓳꓸ ꓕꓲ ꓐꓱ ꓘꓳ ꓶ ꓢꓳ ꓠꓬ ꓕꓱ ꓟ ꓔꓯ ꓔꓶ ꓘꓳ ꓣꓳ ꓟꓽ ꓐ ꓡ ꓥ ꓟꓲ ꓙꓳ ꓐꓷ꓿ ꓖꓳ ꓡꓱ ꓥ ꓟꓲ ꓗ-ꓕꓳ-ꓡꓲ ꓘꓳ ꓶ ꓢꓳ ꓗꓪ ꓠꓬ ꓟ-ꓖ-ꓓ-ꓡꓲ ꓟ-ꓡꓲ ꓔꓯ ꓠꓬ ꓠꓲꓹ ꓟ ꓓꓵꓽ ꓙꓽ ꓒꓳꓹ ꓡꓰ ꓡ ꓟ ꓢꓷꓸ ꓡꓰ ꓓꓴ ꓢꓷꓸ ꓙ ꓟꓳ ꓙ ꓢꓴ ꓕꓲ ꓣꓳ ꓐꓰ ꓕꓱ ꓡꓰ ꓓꓵꓽ ꓙꓽ ꓔꓬ ꓡꓳ꓿ ꓖꓳ ꓟ ꓡꓰ ꓐꓰ ꓕꓲ ꓡꓰ ꓟ-ꓖ-ꓓ-ꓡꓲ ꓢꓴ ꓟ-ꓡꓲ ꓔꓯ ꓠꓬ ꓠꓬꓲꓸ ꓠꓬꓲ ꓗ-ꓕꓳ-ꓡꓲ ꓘꓳ ꓜꓲ ꓞꓳ ꓲ-ꓢ-ꓔꓯ ꓮꓳ-ꓔꓳ-ꓓꓳ-ꓢ ꓮꓲ-ꓡꓲ-ꓗꓷ ꓐꓰ ꓡꓴ-ꓕ-ꓣꓷ ꓘꓳ ꓶ ꓞꓳ ꓐꓴ ꓠꓬ ꓢꓲꓽ ꓫꓬ ꓢꓴ ꓕꓲ ꓣꓳ ꓐꓰ ꓕꓱ ꓡꓰ ꓐꓯ ꓔ ꓐꓷ꓿ 7 ꓦ ꓟ 22 ꓠꓬꓲ ꓕꓯ ꓬꓲ ꓑꓮꓲ ꓦꓬꓼ ꓠꓬꓲ ꓔꓯ ꓕꓱ ꓡꓰ ꓬꓰ ꓐꓷ ꓥ꓿ ꓖꓳ ꓟ ꓡꓰ ꓟꓽ ꓞꓲ ꓠꓱꓸ ꓐꓯꓼ ꓘꓳ ꓶ ꓞꓳ ꓮꓽ ꓟꓬꓹ ꓥ ꓟꓲ ꓟ-ꓖ-ꓓ-ꓡꓲ ꓢꓴ ꓟ-ꓡꓲ ꓔꓯ ꓙꓲ ꓠꓲꓹ ꓚꓱꓹ ꓔꓯ ꓟꓳꓸ ꓠꓱ ꓘꓹ ꓟ ꓕꓲ ꓣꓳ ꓐꓰ ꓕꓱ ꓡꓰ ꓒꓵꓽ ꓗꓹ ꓬꓰ ꓔꓬ ꓐꓷ꓿ ꓲ-ꓢ-ꓔꓯ ꓮꓳ-ꓔꓳ-ꓓꓳ-ꓢ ꓘꓳ ꓶ ꓞꓳ ꓠꓬ ꓟ-ꓖ-ꓓ-ꓡꓲ ꓢꓴ ꓟ-ꓡꓲ ꓔꓯ ꓫꓬꓹ ꓟ ꓗꓪ ꓐꓰ ꓢꓯꓸ ꓬꓲꓼ ꓡ ꓟ ꓓꓳꓽ ꓔꓯ ꓟꓯꓻ ꓢꓴ ꓐꓰ ꓕꓱ ꓡꓰ ꓐꓯ ꓢꓲ ꓠꓬꓲ 7 ꓠꓬꓲ ꓕꓲ ꓠꓬꓲ ꓔꓯ ꓕꓱ ꓡꓰ ꓬꓲ ꓠꓬꓲ ꓔꓶ ꓦ ꓟ ꓙꓳ ꓐꓷ꓿ ꓕꓱ ꓟ ꓠꓬ ꓟ-ꓖ-ꓓ-ꓡꓲ ꓢꓴ ꓟ-ꓡꓲ ꓚꓱꓹ ꓥ ꓡꓳ꓿